ꓮꓽ ꓛꓵ ꓢꓶ ꓧꓪ ꓧꓪ ꓠꓬꓲꓸ ꓠꓬꓲ ꓢꓲ ꓫꓬ ꓕꓳ ꓶ ꓠꓽ ꓟ ꓞꓲ ꓠꓬ ꓟ-ꓕꓲ ꓕꓳ ꓶ 5 ꓕꓱ 17 ꓝꓲ ꓗꓪ ꓐꓰ 19 ꓝꓲ ꓗꓪ ꓛꓲ ꓥ ꓡꓳ꓿ ꓠꓬꓲꓸ ꓠꓬꓲ ꓟ ꓢꓲ ꓫꓬ ꓕꓳ ꓶ ꓝꓲ ꓗꓪ ꓐꓰ ꓪꓴ-ꓢ ꓙꓲ ꓗ ꓕꓳ ꓶ ꓠꓬ ꓮ ꓘꓶꓸ ꓣꓳ ꓚ ꓟ ꓔꓯ ꓟ ꓖꓶ ꓡꓳ꓿ ꓢꓲ ꓫꓬ ꓕꓳ ꓶ ꓘꓶꓽ ꓫꓵ ꓡꓳ ꓗꓪ ꓐꓰ ꓙꓲ ꓗ ꓕꓳ ꓶ ꓔꓯ ꓐꓬ ꓡꓰ ꓠꓹ ꓟ ꓬꓰ-ꓢꓴ ꓬꓲꓼ ꓡ ꓟ ꓟ ꓥ꓿ ꓙꓲ ꓗ ꓕꓳ ꓶ ꓔꓯ ꓟꓬꓽ ꓠꓬꓲ ꓐꓲ ꓞꓲꓼ ꓠꓹ ꓟ ꓐꓱ ꓶ ꓬꓲꓼ ꓡ ꓟ ꓥ ꓡꓳ꓿ ꓬꓰ-ꓢꓴ ꓡꓰ ꓙꓲ ꓗ ꓕꓳ ꓶ ꓔꓯ ꓣꓳ ꓚꓲ ꓛꓬ ꓛꓳ ꓠꓹ ꓟ ꓠꓱꓸ ꓑꓰꓽ ꓢꓲ ꓔꓯ ꓥ ꓟꓲ ꓧꓳꓹ ꓪꓴꓸ ꓠꓹ ꓟ ꓐꓱ ꓶ ꓣꓳ ꓔꓯ ꓘꓴˍ ꓟ ꓥꓳ꓿ ꓣꓳ ꓙꓲ-ꓢꓴ ꓢꓲ ꓤ ꓐꓴ ꓠꓬ ꓮꓸ ꓫꓵ ꓠꓲꓹ ꓡꓶꓽ ꓐꓰ ꓛꓳ ꓠꓯꓹ ꓡ꓿ ꓟꓲ ꓢ ꓛꓳ ꓔꓲ ꓪꓽ ꓘꓴˍ ꓟ ꓗꓪ ꓣꓳ ꓛꓳ ꓠꓹ ꓟ ꓕꓴ ꓪꓽ ꓕꓱ ꓡꓱ ꓓꓴꓽ ꓙꓽ ꓢꓲ ꓣꓳ ꓪꓽ ꓘꓴˍ ꓡ꓿ ꓪꓽ ꓘꓴ ꓕꓳ ꓶ ꓔꓯ ꓣꓳ ꓠꓲꓹ ꓟ ꓟꓽ ꓐ ꓪꓽ ꓘꓴˍ ꓡ꓿ ꓙꓲ ꓗ ꓕꓳ ꓶ ꓔꓯ ꓛꓳ ꓠꓹ ꓟ ꓙꓲ ꓗ ꓡꓰ ꓐꓰ ꓟꓽ ꓙꓽ ꓟꓶ ꓣꓳ ꓜꓶꓻ ꓔꓯ ꓔꓱꓹ ꓜꓳꓽˍ ꓟ ꓚꓱꓹ ꓔꓯ ꓟꓸ ꓖꓶˍ ꓟ ꓐꓰ ꓣꓳ ꓘꓳ ꓣꓴ ꓠꓽ ꓔ ꓡꓳ꓿ ꓣꓳ ꓔꓱꓹˍ ꓟ ꓠꓲꓹ ꓟ ꓐꓰ ꓠꓲꓹ ꓡꓱꓻ ꓡꓱ ꓛꓳ ꓠꓹ ꓟ ꓣꓱꓽ ꓬꓯꓼ ꓡꓳ꓿ ꓕꓲ ꓐꓱ ꓠꓬ ꓣꓳ ꓚꓲ ꓛꓬ ꓛꓳˍ ꓡꓳ꓿ ꓠꓱꓸ ꓑꓰꓽ ꓢꓲ ꓔꓯ ꓥ ꓟꓲ ꓛꓳ ꓠꓹ ꓟ ꓢꓰꓼ ꓖꓶˍ ꓡꓳ꓿ ꓕꓲ ꓐꓱ ꓠꓬ ꓢꓴ ꓔꓯ ꓡꓰ ꓛꓳ ꓠꓹ ꓟ ꓢꓰꓼ ꓖꓶ ꓢꓲ ꓣꓳ ꓚꓲ ꓛꓬ ꓠꓬ ꓟꓽ ꓛꓳ ꓕꓱ ꓡꓱ ꓫꓵꓽ ꓥ ꓟꓲ ꓚꓳˍ ꓡꓳ꓿ ꓪꓴ-ꓢ ꓙꓲ ꓗ ꓔꓯ ꓣꓳ ꓔꓲꓸˍ ꓟ ꓗꓪ ꓐꓰ ꓣꓳ ꓛꓳ ꓠꓱꓸ ꓑꓰꓽ ꓢꓲ ꓔꓯ ꓥ ꓟꓲ ꓟꓸ ꓖꓶˍ ꓠꓬ ꓪꓴ-ꓢ ꓗꓴꓷꓼ ꓗꓪ ꓪꓴꓽˍ ꓟ ꓘꓴˍ ꓥꓳ꓿ ꓪꓴ-ꓢ ꓙꓲ ꓗ ꓔꓯ ꓣꓳ ꓚꓲ ꓛꓬ ꓠꓲꓹ ꓟ ꓔꓱꓹˍ ꓟ ꓠꓲꓹ ꓟ ꓗꓪ ꓐꓰ ꓛꓳ ꓓꓴ ꓬꓰ ꓡꓯ꓿ ꓗꓳ ꓕꓲ ꓢꓲ ꓢꓴ ꓔꓯ ꓥ ꓟꓲ ꓧꓳꓹ ꓪꓴꓸ ꓐ ꓡ ꓟ ꓥꓳ ꓐꓰ ꓠꓬꓲꓸ ꓠꓬꓲ ꓟ ꓢꓲ ꓫꓬ ꓕꓳ ꓶ ꓝꓲ ꓗꓪ ꓐꓰ ꓟꓸ ꓖꓶ ꓡ ꓥꓳ꓿